ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪꓸ ꓧꓪ꓿ ꓠꓬꓲꓸ ꓠꓬꓲ ꓵ ꓠꓹ ꓟ ꓢꓲ ꓫꓸ ꓕꓳ ꓶ ꓠꓬ ꓟ-ꓕꓲ ꓕꓳ ꓶ 9 ꓕꓱ 1 ꓝꓲ ꓗꓪ ꓐꓰ 8 ꓝꓲ ꓗꓪ ꓛꓲ ꓥ ꓡꓳ꓿ ꓢꓲ ꓫꓸ ꓕꓳ ꓶ ꓗꓪ ꓠꓬ ꓡ ꓞꓳ ꓕꓲ ꓜꓴ ꓠꓬ ꓞꓲ ꓫꓱꓹ ꓡꓯꓼ ꓫꓱ ꓢꓴ ꓕꓲ ꓣꓳ ꓔꓯ ꓢꓲ ꓒꓽ ꓬꓰ-ꓢꓴ ꓔꓬ ꓗꓪ ꓑꓱꓸ ꓓꓯ ꓡ ꓟ ꓟꓹ ꓟꓲ ꓥ ꓡꓳ꓿ ꓢꓲ ꓒꓽ ꓬꓰ-ꓢꓴ ꓠꓬ ꓬꓲ ꓪꓽ ꓙꓵꓻ ꓠꓲꓹ ꓔꓯ ꓟꓳꓻˍ ꓕꓯ ꓞꓲ ꓫꓱꓹ ꓡꓯꓼ ꓫꓱ ꓢꓴ ꓖꓳ ꓕꓲ ꓣꓳ ꓔꓯ ꓕꓽ ꓜꓴ ꓮ ꓐꓲꓳ ꓠꓲꓹ ꓪꓴꓽ ꓪꓴꓽ ꓡꓰ ꓔꓬ ꓐꓯ ꓢꓲ ꓬꓲ ꓝꓴꓲ ꓔꓯ ꓗ ꓖꓶ ꓢꓲ ꓠꓬꓲ ꓬꓲ ꓔꓯ ꓠꓻ ꓫ ꓖꓽ ꓟ ꓟꓹ ꓟꓲ ꓥ ꓡꓳ꓿ ꓖꓳ ꓟ ꓔꓯ ꓒ-ꓡꓲ-ꓢꓷ ꓐꓴ ꓟꓳꓻˍ ꓕꓯ ꓡ ꓞꓳ ꓕꓲ ꓣꓳ ꓠꓬ ꓬꓲ ꓝꓴꓲ ꓔꓯ ꓗ ꓖꓶˍ ꓡꓳ ꓐꓰ ꓮꓸ ꓫꓵ ꓪꓴꓸ ꓠꓬꓲ ꓐꓯ ꓡ ꓕꓱ ꓟ ꓠꓬ ꓐꓯ ꓟꓽ ꓙꓲ ꓟ ꓥꓳ ꓐꓰ ꓐꓯ ꓢꓲ ꓢꓲ ꓒꓽ ꓬꓰ-ꓢꓴ ꓔꓯ ꓫꓸ ꓝꓲ ꓠꓲꓹ ꓫꓵˍ ꓡꓳ꓿ ꓢꓲ ꓒꓽ ꓬꓰ-ꓢꓴ ꓔꓯ ꓬꓲ ꓪꓽ ꓠꓲꓹ ꓝꓳˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓡ ꓞꓳ ꓮ ꓐꓲ ꓠꓬ ꓝꓴꓲ ꓔꓯ ꓗ ꓖꓶ ꓐ ꓡ ꓟ ꓔꓯ ꓠꓴ ꓪꓽ ꓢꓷꓸ ꓠꓹ ꓟ ꓐꓱ ꓶ ꓐꓯ ꓢꓲ ꓠꓬꓲ ꓬꓲ ꓠꓬ ꓞꓲ ꓫꓱꓹ ꓡꓯꓼ ꓫꓱ ꓢꓴ ꓖꓳ ꓕꓲ ꓣꓳ ꓔꓯ ꓮꓸ ꓟꓲ ꓔꓴ ꓠꓴ ꓬꓲꓼ ꓖꓴ ꓑꓱꓸ ꓢꓲ ꓠꓬꓲ ꓠꓴ ꓦꓲ ꓗꓪ ꓬꓲꓼ ꓙꓰ ꓐꓰ ꓐꓯ ꓖꓶˍ ꓕꓯ ꓞꓲ ꓫꓱꓹ ꓡꓯꓼ ꓫꓱ ꓢꓴ ꓖꓳ ꓕꓲ ꓣꓳ ꓠꓬ ꓞꓼ ꓐꓰ ꓔꓴ ꓡ ꓢꓲ ꓬꓲ ꓬꓲꓼ ꓔ ꓗꓴ ꓔꓯ ꓡꓲ ꓗꓷ ꓢꓲ ꓑꓱꓸ ꓙꓰꓳ ꓐꓰ ꓢꓲ ꓫꓸ ꓕꓳ ꓶ ꓗꓪ ꓐꓯ ꓔ ꓡꓳ꓿ ꓢꓲ ꓫꓸ ꓕꓳ ꓶ ꓕꓱ ꓟ ꓔꓯ ꓡꓳꓸ ꓠꓬꓲˍ ꓕꓯ ꓬꓲ ꓪꓴꓸ ꓕꓲ ꓠꓬ ꓞꓲ ꓫꓱꓹ ꓡꓯꓼ ꓫꓱ ꓢꓴ ꓔꓯ ꓠꓱꓸ ꓐꓯꓼ ꓢꓴ ꓡꓰ ꓑꓱꓸ ꓖꓶ ꓡ ꓟ ꓔꓯ ꓣꓳ ꓡꓳꓸ ꓠꓬꓲ ꓡꓯ꓿ ꓞꓲ ꓫꓱꓹ ꓡꓯꓼ ꓫꓱ ꓢꓴ ꓠꓬ ꓮꓸ ꓫꓵ ꓬꓰ ꓟꓽ ꓐ ꓡ꓿ ꓬꓲ ꓚꓲ ꓛꓬ ꓬꓲ ꓙꓱꓽˍ ꓥ ꓟꓲ ꓢꓲ ꓒꓽ ꓬꓰ-ꓢꓴ ꓔꓯ ꓙꓱꓽˍ ꓡꓳ ꓐꓰ ꓬꓲ ꓐꓯ ꓥ ꓟꓲ ꓬꓲ ꓠꓬ ꓬꓲ ꓗꓳꓸ ꓓꓵ ꓢꓲ ꓒꓽ ꓬꓰ-ꓢꓴ ꓔꓬ ꓗꓪ ꓙꓰ ꓟꓽ ꓐ ꓡ꓿ ꓖꓳ ꓡꓱ ꓠꓬꓲ ꓬꓲ ꓠꓬ ꓬꓲ ꓔꓯ ꓑꓱꓸ ꓔꓯ ꓙꓰ ꓢꓴ ꓬꓲ ꓔꓯ ꓫꓱꓸ ꓤ ꓢꓴ ꓣꓱꓽ ꓞꓹ ꓡꓳ꓿ ꓖꓳ ꓡꓱ ꓢꓲ ꓬꓲ ꓡꓰ ꓬꓲ ꓪꓽ ꓔꓯ ꓘꓴꓻ ꓓꓰ ꓢꓲ ꓠꓬꓲ ꓬꓰ-ꓢꓴ ꓔꓬ ꓗꓪ ꓛꓲ ꓡ ꓟ ꓥ ꓡꓳ꓿ ꓣꓳ ꓜꓲ ꓗꓪ ꓥ ꓟꓲ ꓕꓲ ꓗ ꓕꓲ ꓧꓪ ꓣꓳ ꓚꓲ ꓛꓬ ꓪꓽ ꓘꓴˍ ꓟ ꓡꓰ ꓚꓲ ꓛꓬ ꓢꓯꓼ ꓗꓪ ꓐꓰ ꓢꓯꓼ ꓕꓱˍ ꓟ ꓡꓰ ꓠꓬ ꓟꓽ ꓡꓳꓼ ꓟ ꓟꓲ ꓚꓳˍ ꓡꓳ꓿ ꓣꓳ ꓗꓳ ꓡꓳ ꓣꓳ ꓮ ꓐ ꓮ ꓟ ꓐꓴ ꓣꓳ ꓫꓵꓽ ꓣꓳ ꓧꓪ ꓐꓴ ꓮ ꓟꓶ ꓟꓲ ꓪꓽ ꓟꓽ ꓘꓴ ꓙ ꓕꓯ ꓣꓳ ꓕꓲ ꓣꓳˍ ꓡꓰ ꓪꓽ ꓘꓴˍ ꓕꓯ ꓠꓬ ꓒꓬꓱꓼ ꓡ ꓟꓽ ꓓ ꓟ ꓮꓽ ꓟꓬꓹ ꓚꓳˍ ꓡꓳ꓿ ꓥ ꓡꓳ꓿ ꓕꓲ ꓠꓬꓲ ꓕꓲ ꓠꓬꓲ ꓣꓳ ꓪꓽ ꓘꓴˍ ꓟ ꓪꓴ-ꓢ ꓔꓯ ꓞꓲ ꓪꓳ ꓡꓯꓼ ꓪꓳ ꓔ ꓠꓬ ꓧꓪꓸ ꓡꓰˍ ꓟ ꓮꓽ ꓟꓬꓹ ꓚꓳˍ ꓡꓳ꓿ ꓖꓳ ꓡꓱ ꓐꓯ ꓥ ꓟꓲ ꓠꓱꓸ ꓐꓯꓼ ꓢꓴ ꓡꓰ ꓟꓽ ꓬꓲ ꓚ ꓖꓶ ꓕꓯ ꓢꓴ ꓡꓰ ꓪꓽ ꓟꓽ ꓘꓴ ꓚ ꓖꓶ ꓕꓯ ꓣꓳ ꓬꓲ ꓟꓽ ꓐ ꓡ ꓟ ꓟꓲ ꓮꓽ ꓟꓬꓹ ꓚꓳˍ ꓟ ꓔꓯ ꓥ ꓟꓲ ꓠꓬꓲꓸ ꓠꓬꓲ ꓟ ꓢꓲ ꓫꓸ ꓕꓳ ꓶ ꓗꓪ ꓐꓰ ꓣꓳ ꓔꓯ ꓐꓯ ꓖꓶ ꓡ ꓔꓬ ꓟ ꓥ ꓡꓳ꓿ ꓕꓲ ꓗ ꓕꓲ ꓘꓪ ꓣꓳ ꓠꓬ ꓞꓲ ꓫꓱꓸ ꓡꓯꓼ ꓫꓱ ꓔꓬ ꓟ ꓡꓰ ꓐꓰ ꓮꓸ ꓫꓵˍ ꓟꓲ ꓬꓲ ꓟꓽ ꓐ ꓡ ꓟ ꓮ ꓡꓲ ꓓꓵꓽ ꓙꓽˍ ꓟꓲ ꓓꓵꓽ ꓙꓽ ꓟꓽ ꓗꓳꓸ ꓙꓰ ꓟꓽ ꓦꓬꓼ ꓠꓬꓲˍ ꓟꓲ ꓚꓳˍ ꓡꓳ꓿ ꓦꓬꓼ ꓠꓬꓲ ꓕꓱ ꓟ ꓗꓪ ꓠꓬ ꓠꓲꓹ ꓟꓳꓻ ꓓꓴ ꓡꓬꓸ ꓖꓶ ꓢꓴ ꓠꓲꓹ ꓟ ꓗꓴ ꓖꓶ ꓢꓴ ꓪꓽ ꓘꓴ ꓙ ꓢꓴ ꓣꓱꓽ ꓞꓹ ꓟ ꓥ ꓡꓳ꓿ ꓖꓳ ꓡꓱ ꓠꓬꓲ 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 ꓞꓲ ꓫꓱꓸ ꓡꓯꓼ ꓫꓱ ꓢꓴ ꓠꓬ ꓬꓲ ꓔꓯ ꓬꓲꓻ ꓙ ꓢꓴ ꓫꓱꓸ ꓤ ꓢꓴ ꓙꓳˍ ꓟ ꓑꓶꓸ ꓓꓴ ꓬꓲ ꓠꓬ ꓬꓲ ꓞꓲ ꓒꓯꓹ ꓡꓯꓼ ꓒꓯꓹ ꓓꓻ ꓡꓰˍ ꓟ ꓚ ꓖꓴ ꓫꓱꓽ ꓐ ꓡ ꓟ ꓟꓸ ꓟꓲ ꓣꓳ ꓐ ꓙꓽˍ ꓟ ꓥ ꓡꓳ꓿ ꓠꓬꓲ ꓙꓲ ꓕꓲ ꓙꓲ ꓓꓵꓽ ꓙꓽ ꓓꓴ ꓠꓬ ꓢꓲ ꓒꓽ ꓬꓰ-ꓢꓴ ꓬꓲ ꓪꓽ ꓔꓯ ꓟꓳꓻ ꓡꓰˍ ꓕꓯ ꓬꓲ ꓡꓰ ꓬꓲ ꓪꓽ ꓙꓱꓽ ꓠꓲꓹ ꓔꓯ ꓧꓶꓻ ꓕꓯ ꓟꓳꓻˍ ꓡꓳ ꓐꓰ ꓐꓯ ꓡꓳ꓿ ꓠꓴ ꓮꓽ ꓟ ꓥ ꓡ꓾ ꓮ ꓡꓲ ꓗꓪ ꓔꓬ ꓡ꓾ ꓮꓸ ꓫꓵ ꓪꓴꓸ ꓠꓬꓲ ꓕꓱ ꓗꓪ ꓡ ꓡ ꓐꓰ ꓬꓲ ꓟꓽ ꓠ ꓠꓬꓲ꓿ ꓬꓲ ꓪꓽ ꓔꓯ ꓟꓳꓻ ꓡꓰˍ ꓕꓯ ꓡꓰ ꓕꓱ ꓕꓲ ꓧꓳꓽ ꓠꓬ ꓙꓱꓽ ꓠꓲꓹ ꓙꓳˍ ꓡꓳ ꓐꓯ ꓟꓽ ꓔꓯ ꓬꓰ ꓢꓷꓽˍ ꓡꓳ꓿ ꓮꓸ ꓫꓵ ꓑꓶꓸ ꓓꓴ ꓥ ꓡ꓿ ꓬꓲ ꓪꓽ ꓠꓬ ꓥꓪꓸ ꓠꓴꓽ ꓠꓬ ꓟꓽ ꓐ ꓡꓺꓳ꓿ ꓞꓲ ꓫꓵꓻ ꓡꓯꓼ ꓫꓵ ꓢꓴ ꓕꓱ ꓕꓲ ꓣꓳ ꓔꓯ ꓥꓪꓸ ꓠꓴꓽ ꓫꓬꓹ ꓓꓻ ꓡꓰ ꓟꓽ ꓘꓴ꓿ ꓚꓬꓴ ꓙ ꓢꓴ ꓕꓲ ꓣꓳ ꓣꓱꓽ ꓞꓹ ꓡꓳ ꓐꓰ ꓢꓲ ꓬꓲ ꓪꓽ ꓠꓬ ꓙꓵꓻ ꓠꓲꓹ ꓡꓰ ꓬꓰ-ꓢꓴ ꓔꓬ ꓗꓪ ꓡ ꓟ ꓔꓯ ꓢꓲ ꓒꓽ ꓬꓰ-ꓢꓴ ꓟꓳꓻˍ ꓡꓳ꓿ ꓬꓲꓼ ꓤ ꓠꓬꓲ ꓤ ꓒꓴ ꓢꓲ ꓒꓽ ꓬꓰ-ꓢꓴ ꓠꓬ ꓬꓲ ꓪꓽ ꓙꓵꓻ ꓠꓲꓹ ꓔꓯ ꓧꓶꓸ ꓕꓯ ꓟꓳꓻˍ ꓟ ꓑꓶꓸ ꓓꓴ ꓫꓬꓹ ꓖꓶˍ ꓡꓳ꓿ ꓣꓳ ꓥ ꓟꓲ ꓪꓴ-ꓢ ꓔꓯ ꓘꓴꓻ ꓓꓰꓽˍ ꓕꓯ ꓣꓳ ꓙꓵꓻ ꓠꓲꓹ ꓔꓯ ꓟꓳꓻ ꓖꓶ ꓓꓰꓽˍ ꓡ꓿ ꓣꓳ ꓙꓵꓻ ꓠꓲꓹ ꓕꓱ ꓟ ꓢꓲ ꓒꓽ ꓬꓰ-ꓢꓴ ꓟꓳꓻˍ ꓡ ꓐꓯ ꓟ ꓔꓯ ꓣꓳ ꓓꓵꓽ ꓙꓽ ꓠꓬꓲ ꓠ ꓗꓹ ꓡꓳ꓿ ꓣꓳ ꓙꓵꓻˍ ꓟ ꓡꓰ ꓣꓳ ꓟꓳꓸ ꓖꓶ ꓓꓰꓽˍ ꓡ꓿ ꓢꓲ ꓫꓸ ꓕꓳ ꓶ ꓗꓪ ꓡ ꓞꓳ ꓕꓲ ꓧꓳꓽ ꓠꓬ ꓬꓲ ꓪꓽ ꓙꓵꓻˍ ꓟ ꓡꓰ ꓐꓰ ꓢꓲ ꓒꓽ ꓬꓰ-ꓢꓴ ꓔꓬ ꓗꓪ ꓡ ꓢꓲ ꓠꓬꓲ ꓫꓸ ꓙꓵ ꓜꓲꓽ ꓢꓲ ꓡ ꓟ ꓔꓯ ꓢꓲ ꓒꓽ ꓬꓰ-ꓢꓴ ꓟꓳꓻˍ ꓡꓳ꓿ ꓣꓳ ꓥ ꓟꓲ ꓪꓴ-ꓢ ꓔꓯ ꓙꓵꓻˍ ꓡꓳ ꓐꓰ ꓐꓯ ꓢꓲ ꓣꓳ ꓙꓵꓻ ꓠꓲꓹ ꓔꓯ ꓟꓽ ꓟꓳꓸ ꓖꓶ ꓠꓲꓹ ꓟ ꓘꓴꓽ ꓗꓪ ꓗꓶꓸ ꓔ ꓢꓲ ꓠꓬꓲ ꓙꓵꓻˍ ꓟ ꓡꓰ ꓐꓰ ꓟꓽ ꓞꓳ ꓫꓴꓽ ꓥꓳ ꓐꓯ ꓠꓬ ꓣꓳ ꓣꓱꓽ ꓛꓰ ꓟꓽ ꓟꓶ ꓐꓯ ꓟ ꓔꓯ ꓢꓲ ꓫꓸ ꓕꓳ ꓶ ꓗꓪ ꓐꓰ ꓐꓯ ꓖꓶ ꓡ ꓔꓬ ꓟ ꓥ ꓡꓳ꓿ ꓢꓲ ꓒꓽ ꓬꓰ-ꓢꓴ ꓠꓬ ꓬꓲ ꓪꓽ ꓙꓵꓻ ꓠꓲꓹ ꓔꓯ ꓟꓳꓻ ꓢꓲ ꓠꓬꓲ ꓬꓲ ꓪꓽ ꓙꓵꓻ ꓠꓲꓹ ꓔꓯ ꓡꓳꓸ ꓢꓲ ꓠꓬꓲ ꓞꓲ ꓫꓵꓻ ꓡꓯꓼ ꓫꓵ ꓢꓴ ꓔꓯ ꓠꓻ ꓫꓬꓹ ꓖꓶˍ ꓡꓳ꓿ ꓝꓮꓲ ꓢ ꓙꓲꓽ ꓕꓲ ꓙꓲꓽ ꓠꓬ ꓢꓲ ꓒꓽ ꓬꓰ-ꓢꓴ ꓠꓬ ꓬꓲ ꓪꓽ ꓙꓵꓻ ꓠꓲꓹ ꓔꓯ ꓡꓳꓸ ꓖꓶ ꓗꓸ ꓠꓯ ꓞꓲ ꓫꓵꓻ ꓡꓯꓼ ꓫꓵ ꓢꓴ ꓔꓯ ꓠꓴ ꓝꓴꓲ ꓮꓽ ꓙꓵ ꓖꓽ ꓖꓶ ꓗꓷꓳ ꓐꓰ ꓐꓯ ꓖꓶˍ ꓡꓳ꓿ ꓞꓳ ꓤ ꓠꓹ ꓟ ꓐꓰ ꓝꓴꓲ ꓖꓽ ꓖꓶˍ ꓟ ꓠꓬ ꓮꓸ ꓫꓵ ꓗꓴꓸ ꓜꓲ ꓙꓳˍ ꓡ ꓐꓰ ꓣꓳ ꓓꓵꓽ ꓙꓽ ꓠꓬꓲ ꓓꓴ ꓥ ꓡꓳ꓿ ꓟꓬꓽ ꓠꓬꓲ ꓣꓳ ꓠꓹ ꓟ ꓠꓬ ꓣꓳ ꓝꓴꓲ ꓗꓪ ꓐꓰ ꓥ ꓡꓳ꓿ ꓝꓴꓲ ꓙꓳˍ ꓟ ꓑꓶꓸ ꓓꓴ ꓠꓹ ꓟ ꓟꓬꓽˍ ꓡꓳ꓿ ꓮ ꓡꓲ ꓥ ꓡ ꓔꓯ ꓥꓳꓽ ꓐꓯ ꓠꓬ ꓪꓴ-ꓢ ꓠꓬ ꓣꓳ ꓧꓪꓽ ꓖꓳ ꓓꓴ ꓔꓯ ꓙꓽˍ ꓟ ꓡꓰ ꓙꓰ ꓔ ꓡꓳ꓿ ꓙꓽˍ ꓟ ꓙꓽ ꓫꓵ ꓙꓽˍ ꓟ ꓙꓽ ꓓꓴ ꓣꓳ ꓧꓪꓽ ꓖꓳ ꓓꓴ ꓗꓪ ꓬꓲ ꓡꓰ ꓶꓼ ꓙꓳ ꓫꓱ ꓙꓳˍ ꓟ ꓮꓽ ꓟꓬꓹ ꓖꓶ ꓔ ꓡꓳ꓿ ꓖꓳ ꓡꓱ ꓥ ꓟꓲ ꓣꓳ ꓠꓬ ꓣꓳ ꓙꓽ ꓟꓽ ꓓ ꓟ ꓙꓽˍ ꓕꓯ ꓙꓽ ꓟꓽ ꓒꓲꓸ ꓙꓽ ꓟꓽ ꓕ ꓟ ꓙꓽˍ ꓕꓯ ꓠꓻ ꓠꓷꓼ ꓡꓰ ꓠꓻ ꓙꓳ ꓡꓰˍ ꓟ ꓙꓳˍ ꓡꓳ꓿ ꓕꓱ ꓟ ꓡꓰ ꓟꓽ ꓞꓲ ꓟꓬꓽ ꓠꓬꓲ ꓠꓬ ꓝꓴꓲ ꓗꓪ ꓐꓰ ꓠꓲꓹ ꓟ ꓠꓯꓸ ꓗꓪ ꓦꓯꓸ ꓠꓲꓹ ꓙꓳˍ ꓟ ꓦꓶꓽ ꓠꓲꓹ ꓙꓳˍ ꓟ ꓠꓲꓹ ꓟ ꓠꓯꓸ ꓗꓪ ꓮ ꓕꓯ ꓥ ꓟꓲ ꓠꓲꓹ ꓢꓲꓽˍ ꓟ ꓡꓰ ꓐꓲ ꓓꓻ ꓠꓬ ꓣꓳ ꓧꓪꓽ ꓗꓳꓸ ꓓꓵꓽ ꓥ ꓟꓲ ꓢꓯꓼ ꓐꓽ ꓡꓰˍ ꓟ ꓟꓽ ꓠꓽ ꓠꓽ ꓠꓹ ꓟ ꓠꓲꓹ ꓟ ꓠꓯꓸ ꓗꓪ ꓠꓱ ꓠꓲꓹ ꓟꓽ ꓙꓳ ꓕꓯ ꓖꓳ ꓓꓴꓽ ꓔꓬ ꓟꓽ ꓢ ꓗꓷ ꓡꓰˍ ꓟ ꓙꓳˍ ꓡꓳ꓿ ꓖꓳ ꓡꓱ ꓠꓬꓲ ꓟꓬꓽ ꓠꓬꓲ ꓠꓻ ꓡ ꓒꓬꓽ ꓡ ꓟ ꓠꓬ ꓝꓴꓲ ꓪꓴꓸ ꓠꓬꓲ ꓥ ꓡꓳ꓿ ꓕꓱ ꓟ ꓔꓯ ꓢꓲ ꓒꓽ ꓬꓰ-ꓢꓴ ꓢꓷꓸˍ ꓟ ꓑꓶꓸ ꓓꓴ ꓬꓲ ꓠꓬ ꓠꓴ ꓝꓴꓲ ꓔꓯ ꓖꓽ ꓖꓶ ꓗꓷꓳ ꓐꓰ ꓧꓶꓸ ꓕꓯ ꓐꓯ ꓖꓶˍ ꓡꓳ꓿ ꓖꓳ ꓗꓸ ꓠꓯꓸ ꓬꓲ ꓠꓬ ꓠꓻ ꓫꓸ ꓖꓶˍ ꓡꓳ꓿ ꓬꓲꓼ ꓤ ꓠꓬꓲ ꓤ ꓐꓴ ꓣꓳ ꓥ ꓟꓲ ꓟꓲ ꓠꓯ ꓕꓱ ꓟ ꓗꓪ ꓞꓳ ꓙꓳ ꓔꓬ ꓕꓯ ꓣꓳ ꓧꓪꓽ ꓗꓳꓸ ꓓꓴ ꓔꓯ ꓚꓵ ꓚꓵ ꓠꓲꓹ ꓠꓴ ꓔꓬ ꓡ꓿ ꓢꓲ ꓒꓽ ꓬꓰ-ꓢꓴ ꓠꓬ ꓣꓳ ꓔꓯ ꓠꓲꓹ ꓠꓵˍ ꓟ ꓡꓰ ꓐꓰ ꓣꓳ ꓠꓬ ꓣꓳ ꓧꓪꓽ ꓗꓳꓸ ꓓꓴ ꓔꓯ ꓣꓳ ꓠꓲꓹ ꓠꓴ ꓔꓬ ꓡ ꓐꓯ ꓟ ꓔꓯ ꓓꓵꓽ ꓙ ꓠꓬꓲ ꓓꓴ ꓥ ꓡꓳ꓿ ꓢꓲ ꓒꓽ ꓬꓰ-ꓢꓴ ꓡꓰ ꓬꓲ ꓝꓴꓲ ꓔꓯ ꓗ ꓖꓶ ꓗꓷꓳ ꓐꓰ ꓐꓯ ꓕꓯ ꓒ-ꓡꓲ-ꓢꓷ ꓐꓴ ꓓꓵꓽ ꓙ ꓟꓶˍ ꓡꓳ꓿ ꓪꓴ-ꓢ ꓕꓲ ꓣꓳˍ ꓡꓰ ꓝꓴꓲ ꓗ ꓖꓶ ꓐ ꓡ ꓡꓳ ꓐꓰ ꓓꓵꓽ ꓙˍ ꓡꓳ꓿ ꓬꓲ ꓪꓽ ꓓꓵꓽ ꓙˍ ꓟ ꓠꓬ ꓜꓳꓽˍ ꓡꓳ꓿ ꓢꓲ ꓒꓽ ꓬꓰ-ꓢꓴ ꓠꓬ ꓪꓴ-ꓢ ꓥ ꓡꓳ ꓐꓯ ꓟ ꓔꓯ ꓬꓲ ꓪꓽ ꓟꓽ ꓙꓵ ꓮꓸ ꓫꓵ ꓑꓶꓸ ꓓꓴ ꓥ ꓡ꓿ ꓣꓳ ꓠꓬ ꓣꓳ ꓔꓯ ꓛꓬ ꓡ ꓢꓴ ꓔꓯ ꓝꓴꓲ ꓗ ꓖꓶ ꓐ ꓡ ꓡꓳ꓿ ꓖꓳ ꓡꓱ ꓥ ꓟꓲ ꓣꓳ ꓔꓯ ꓛꓬ ꓡ ꓟ ꓟꓽ ꓥ ꓥ ꓠꓱꓸ ꓐꓯꓼ ꓕꓲ ꓣꓳ ꓔꓯ ꓛꓬ ꓗꓷ ꓟ ꓔꓯ ꓣꓳ ꓗ ꓖꓶ ꓟꓽ ꓐ ꓡ꓿ ꓖꓳ ꓡꓱ ꓗ ꓖꓶ ꓠꓹ ꓟ ꓣꓳ ꓔꓯ ꓙꓵꓽ ꓪ ꓟꓽ ꓙꓳ꓿ ꓣꓳ ꓔꓯ ꓛꓬ ꓗꓷ ꓢꓴ ꓔꓯ ꓣꓳ ꓗ ꓖꓶ ꓐ ꓡ ꓥ ꓟꓲ ꓣꓳ ꓐꓰ ꓗꓴꓸ ꓙꓲꓽ ꓟꓽ ꓙꓳ ꓟ ꓝꓴꓲ ꓔꓯ ꓠꓬ ꓗ ꓖꓶ ꓟꓽ ꓐ ꓡ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓪꓴ-ꓢ ꓥ ꓟ ꓑꓶꓸ ꓓꓴ ꓮꓽ ꓟ ꓝꓴꓲ ꓔꓯ ꓟꓲ ꓗ ꓖꓶ ꓐ ꓡ ꓡꓳ꓿ ꓕꓱ ꓟ ꓔꓯ ꓢꓲ ꓒꓽ ꓬꓰ-ꓢꓴ ꓡꓰ ꓟꓳꓸ ꓖꓶˍ ꓡꓳ꓿ ꓬꓲ ꓠꓬ ꓪꓴ-ꓢ ꓥ ꓡꓳ ꓐꓯ ꓟ ꓔꓯ ꓟꓳꓸ ꓖꓶˍ ꓡꓳ꓿ ꓖꓳ ꓡꓱ ꓥ ꓟꓲ ꓒ-ꓡꓲ-ꓢꓷ ꓐꓴ ꓠꓬ ꓬꓲ ꓔꓯ ꓝꓴꓲ ꓓꓰꓽ ꓠꓲꓹ ꓫꓵˍ ꓡꓳ꓿ ꓝꓴꓲ ꓧꓪ ꓠꓲꓹ ꓫꓵˍ ꓡꓳ꓿ ꓖꓳ ꓡꓱ ꓠꓬꓲ ꓢꓲ ꓒꓽ ꓬꓰ-ꓢꓴ ꓡꓰ ꓬꓲ ꓪꓽ ꓔꓯ ꓥꓪ ꓠꓬ ꓮꓸ ꓫꓵ ꓔꓯ ꓟꓲ ꓬꓰ ꓐ ꓡ ꓟ ꓝꓴꓲ ꓔꓯ ꓟꓲ ꓗ ꓖꓶ ꓐ ꓡ ꓟ ꓠꓴ ꓪꓽ ꓢꓷꓸ ꓠꓹ ꓟ ꓐꓱ ꓶ ꓞꓲ ꓫꓵꓻ ꓡꓯꓼ ꓫꓵ ꓢꓴ ꓔꓯ ꓔꓴ ꓠꓴ ꓬꓲꓼ ꓖꓴ ꓔꓯꓹ ꓔ ꓢꓲ ꓠꓬꓲ ꓦꓲ ꓗꓪ ꓬꓲꓼ ꓙꓰ ꓐꓰ ꓐꓯ ꓖꓶˍ ꓡꓳ꓿ ꓢꓲ ꓫꓵꓻ ꓡꓯꓼ ꓫꓵ ꓢꓴ ꓖꓳ ꓕꓲ ꓣꓳ ꓠꓬ ꓞꓼ ꓐꓰ ꓔꓴ ꓡ ꓢꓲ ꓬꓲ ꓦꓲ ꓗꓪ ꓬꓲꓼ ꓙꓰ ꓗꓷꓳ꓿ ꓢꓲ ꓫꓬ ꓕꓳ ꓕꓱ ꓟ ꓗꓪ ꓐꓰ ꓣꓳ ꓔꓯ ꓝꓮꓲ ꓕꓲ ꓫꓵꓽ ꓐꓯ ꓟꓸ ꓖꓶ ꓡ ꓔꓬ ꓟ ꓠꓬ ꓣꓳ ꓔꓯ ꓙꓳˍ ꓟ ꓝꓴꓲ ꓮꓽ ꓙꓵ ꓔꓯ ꓢꓲ ꓒꓽ ꓬꓰ-ꓢꓴ ꓗ ꓖꓶ ꓐ ꓡ ꓡꓳ꓿ ꓬꓲ ꓔꓬ ꓗꓪ ꓙꓰ ꓐꓰ ꓐꓯ ꓖꓶ ꓡ ꓔꓬ ꓡꓳ꓿ ꓬꓲ ꓠꓬ ꓣꓳ ꓔꓯ ꓔꓴ ꓠꓴ ꓬꓲꓼ ꓔ ꓖꓴ ꓗꓪ ꓐꓰ ꓔꓴ ꓢꓲ ꓠꓬꓲ ꓚꓲ ꓛꓬ ꓬꓰ ꓜꓲꓼ ꓙꓳˍ ꓟ ꓬꓰ ꓐꓰ ꓣꓳ ꓔꓯ ꓐꓯ ꓖꓶ ꓡ ꓔꓬ ꓡꓳ꓿ ꓣꓳ ꓠꓬ ꓝꓴꓲ ꓠꓯꓸꓼ ꓗꓪ ꓔꓬ ꓕꓯ ꓞꓲ ꓫꓵꓻ ꓡꓯꓼ ꓫꓵ ꓢꓴ ꓖꓳ ꓕꓲ ꓣꓳˍ ꓡꓰ ꓐꓰ ꓬꓲꓼ ꓔ ꓖꓴ ꓗꓪ ꓮ ꓕꓯ ꓟꓲ ꓓꓳꓽ ꓔꓬ ꓡꓳ꓿ ꓬꓲꓼ ꓜꓲꓼ ꓙꓳˍ ꓟ ꓬꓲꓼ ꓟꓽ ꓐ ꓡ꓾ ꓬꓲꓼ ꓜꓲꓼ ꓙꓳˍ ꓟ ꓔꓯ ꓬꓲꓼ ꓟꓽ ꓑꓶ ꓙꓳ ꓛꓱꓽ ꓔꓬ ꓡꓳ꓿ ꓖꓳ ꓡꓱ ꓠꓬꓲ ꓠꓬꓲꓸ ꓠꓬꓲ ꓢꓲ ꓫꓬ ꓕꓳ ꓶ ꓗꓪ ꓢꓲ ꓒꓽ ꓬꓰ-ꓢꓴ ꓠꓬ ꓔꓴ ꓙꓰ ꓢꓲ ꓠꓬꓲ ꓠꓴ ꓬꓰ ꓠ ꓔ ꓟ ꓟꓬꓱꓽ ꓔꓯ ꓬꓰ ꓐꓰ ꓣꓳ ꓔꓯ ꓐꓯ ꓖꓶ ꓡ ꓔꓬ ꓡꓳ꓿ ꓬꓲꓼ ꓤ ꓠꓬꓲ ꓤ ꓐꓴ꓾ ꓢꓲ ꓒꓽ ꓬꓰ-ꓢꓴ ꓠꓬ ꓣꓳ ꓝꓴꓲ ꓮꓽ ꓙꓵ ꓔꓯ ꓡꓯꓼ ꓑꓳꓸ ꓔꓶꓸ ꓓꓴ ꓕꓯꓽ ꓢꓲ ꓗꓪ ꓬꓲ ꓫꓵꓽ ꓗꓪ ꓐꓰ ꓣꓳ ꓝꓴꓲ ꓔꓯ ꓞꓲꓼ ꓫꓬ ꓡꓰ ꓝꓲ ꓗꓷꓳ꓿ ꓠꓬꓲꓸ ꓠꓬꓲ ꓠꓴ ꓐꓰ ꓥꓪ ꓮꓽ ꓙꓵ ꓠꓬ ꓝꓴꓲ ꓞꓲꓼ ꓫꓬ ꓟꓶ ꓡꓰ ꓢꓲ ꓠꓬꓲ ꓢꓲ ꓒꓽ ꓬꓰ-ꓢꓴ ꓠꓯꓸꓼ ꓗꓪ ꓣꓳ ꓗꓹ ꓛꓲ ꓛꓲ ꓡꓰ ꓞꓳ ꓙꓰ ꓐ ꓡ ꓟ ꓥ ꓡꓳ꓿ ꓖꓳ ꓡꓱ ꓠꓬꓲ ꓠꓬꓲꓸ ꓠꓬꓲ ꓝꓴꓲ ꓔꓯ ꓗ ꓖꓶ ꓐ ꓡ ꓟ ꓢꓲ ꓒꓽ ꓬꓰ-ꓢꓴ ꓬꓲ ꓐꓯ ꓘꓶ ꓥ ꓟ ꓔꓴ ꓚꓲ ꓛꓬ ꓬꓲꓼ ꓖꓴ ꓑꓱꓸ ꓔ ꓢꓲ ꓙ ꓖꓴ ꓫꓴꓽ ꓙꓰ ꓐꓯ ꓟ ꓡꓰ ꓐꓰ ꓣꓳ ꓠꓬ ꓣꓳ ꓝꓴꓲ ꓮꓽ ꓙꓵ ꓔꓯ ꓡꓳ ꓗꓷ ꓢꓲ ꓠꓬꓲ ꓢꓲ ꓒꓽ ꓬꓰ-ꓢꓴ ꓐꓰ ꓕꓲ ꓡꓬ ꓞꓳ ꓙꓰˍ ꓥꓳ ꓐꓯ ꓠꓬ ꓶꓼ ꓙꓳ ꓫꓴ ꓙꓳˍ ꓥꓳ ꓐꓰ ꓠꓬꓲꓸ ꓠꓬꓲ ꓟ ꓢꓲ ꓫꓬ ꓕꓳ ꓶ ꓗꓪ ꓐꓰ ꓣꓳ ꓔꓯ ꓐꓯ ꓖꓶ ꓡ ꓔꓬ ꓟ ꓥ ꓡꓳ꓿ ꓮꓽ ꓙꓵ ꓔꓯ ꓫ ꓟꓳ꓿